ꓤ ꓠꓬꓲ ꓤ ꓐꓴ꓾ ꓢ ꓠꓯꓸ ꓠꓬ ꓑꓯ-ꓔ-ꓗꓳ-ꓢ-ꓔꓲ ꓐꓰ ꓐꓯˍ ꓟ ꓢꓲꓽ ꓫꓬ ꓟ ꓦ ꓬꓯꓼ ꓡ ꓟ ꓑꓮꓲ ꓥ ꓡꓳ꓿ ꓟꓸ ꓟꓲ ꓔꓯ ꓣꓳ ꓧꓶꓸ ꓕꓯ ꓠ ꓠꓹ ꓓꓴ ꓬꓲ ꓡꓯ꓿ ꓝꓲ ꓓꓴ ꓕꓳ ꓶ 2 ꓕꓱ 1 ꓝꓲꓸ ꓗꓪ ꓐꓰ 12 ꓝꓲꓸ꓾ 50 ꓠꓬꓲ ꓑꓮꓲ ꓞꓲ ꓡ ꓕꓯ ꓬꓲ ꓪꓽ ꓮꓽ ꓙꓵ ꓠꓬ ꓕꓲ ꓗꓷ ꓗꓪ ꓜꓲꓼ ꓔꓬ ꓡꓳ꓿ ꓖꓳ ꓕꓯ ꓞꓼ ꓐꓰ ꓟꓰꓽ ꓦꓲ ꓓꓽ ꓟ ꓙꓱꓼ ꓡ ꓟ ꓡꓰ ꓐꓰ ꓟꓴꓽ ꓗꓪ ꓗꓪ ꓐꓰ ꓫꓬꓼ ꓕꓲ ꓟ ꓓꓳ ꓡ ꓢꓲ ꓬꓲ ꓪꓽ ꓠꓬꓲꓸ ꓠꓸ ꓔꓬ ꓟ ꓦꓲ ꓗꓪ ꓐꓲ ꓡꓰˍ ꓡꓳ꓿ ꓡ ꓛꓱꓹ ꓡꓰ ꓐꓰ ꓗꓹ ꓟ ꓮꓸ ꓔꓳꓸ ꓡ ꓡꓱˍ ꓟꓲ ꓬꓲ ꓪꓽ ꓔꓯ ꓟꓳꓸ ꓖꓶ ꓡ ꓢꓲ ꓗꓪ ꓒꓬꓱ ꓙꓰ ꓢꓲ ꓠꓬꓲ ꓬꓲ ꓪꓽ ꓕꓲ ꓣꓳ ꓡꓰ ꓕꓲ ꓣꓳ ꓕꓯꓽ ꓢꓲ ꓗꓪ ꓥꓳꓽ ꓡ ꓡꓳ꓿ ꓖꓳ ꓡꓱ ꓠꓬ ꓬꓲ ꓪꓽ ꓮꓽ ꓙꓵ ꓢꓴ ꓢꓲꓽ ꓫꓬ ꓟ ꓦ ꓐꓲ ꓡꓰ ꓢꓲ ꓢꓲꓽ ꓫꓬ ꓟ ꓦ ꓡꓰ ꓬꓲ ꓪꓽ ꓔꓯ ꓮ ꓡꓲ ꓐꓯ ꓝꓲꓸ ꓠꓬ ꓖꓳ ꓡꓱ ꓠꓱꓸ ꓐꓯꓼ ꓥꓳꓽ ꓫꓸ ꓕꓱ ꓔꓴ ꓡ ꓡꓳ꓿ ꓖꓳ ꓕꓯ ꓟꓵꓽ ꓕꓯ ꓗꓳꓹ ꓕꓯ ꓗꓪ ꓐꓰ ꓡꓻˍ ꓟ ꓠꓲꓹ ꓒꓴ ꓠꓲꓹ ꓡꓱˍ ꓟ ꓬꓴ-ꓓ ꓡ ꓞꓳ ꓐꓴ ꓠꓬ ꓙꓱ-ꓣꓴ-ꓢ-ꓡꓱ ꓗꓪ ꓜꓲꓼ ꓞꓹ ꓡꓳ꓿ ꓫꓬꓼ ꓕꓱ ꓟ ꓔꓯ ꓐ ꓙꓽˍ ꓕꓯ ꓡ ꓞꓳ ꓬꓲ ꓜꓴ ꓜꓲꓼ ꓡ ꓢꓲ ꓝꓲ ꓓꓴ ꓐꓴ ꓐꓰ ꓫꓸ ꓕꓱ ꓟ ꓔꓯ ꓮꓽ ꓟ ꓝꓲꓸ ꓛꓬ ꓥꓳꓽ ꓗꓪ ꓐꓰ ꓮꓽ ꓟ ꓐ ꓙꓽˍ ꓠꓬꓲ ꓬꓲ ꓪꓽ ꓠꓬ ꓓꓵꓽ ꓙꓽ ꓮ ꓡꓲꓳ꓿ ꓬꓲ ꓪꓽ ꓮꓽ ꓙꓵ ꓠꓬ ꓓꓵꓽ ꓙꓽ ꓟꓶ ꓢꓲ ꓕꓱ ꓗꓪ ꓫꓸ ꓕꓱ ꓔꓬ ꓢꓴ ꓮꓽ ꓙꓵ ꓠꓬ ꓖ-ꓡꓲ-ꓡꓲ ꓢꓴ ꓟꓽ ꓥ ꓡ꓿ ꓮ ꓡꓲ ꓗꓹ ꓡꓰ ꓠꓬꓲ ꓬꓲ ꓪꓽ ꓫꓸ ꓕꓱ ꓟ ꓔꓯ ꓣꓳ ꓮꓽ ꓟ ꓝꓲꓸ ꓛꓬ ꓥꓳꓽ ꓗꓪ ꓐꓰ ꓮꓽ ꓟ ꓐ ꓙꓽˍ ꓡ꓿ ꓒ-ꓕꓲ-ꓬ ꓢꓴ꓾ ꓟꓲ-ꓓꓲ ꓢꓴ꓾ ꓬꓲ-ꓡꓲ-ꓟꓷ ꓢꓴ꓾ ꓟꓲ-ꓢꓳ-ꓒꓳ-ꓔ-ꓟꓲ ꓢꓴ꓾ ꓬꓴ-ꓓ ꓟꓵꓽ ꓐꓰ ꓚ-ꓑꓶ-ꓓꓳ-ꓛ ꓢꓴ꓾ ꓒꓶ-ꓠꓴ ꓢꓴ꓾ ꓗꓷ-ꓡꓲ-ꓔꓲ ꓢꓴ ꓐꓰ ꓬ-ꓡꓳ-ꓑꓴ ꓢꓴ ꓣꓳ ꓮꓽ ꓙꓵ ꓠꓬ ꓪꓴ-ꓢ ꓪꓽ ꓠꓬꓲˍ ꓟ ꓠꓬꓱꓽ ꓬꓲ ꓓꓳꓽ ꓝꓸ ꓟ ꓔꓯ ꓝꓲꓸ ꓛꓬ ꓥꓳꓽ ꓡꓰ ꓐꓰ ꓐ ꓙꓽ ꓟꓶ ꓡꓰꓳ ꓐꓯˍ ꓡꓳ꓿ ꓖꓳ ꓡꓱ ꓠꓬꓲ ꓬꓲ ꓪꓽ ꓮꓽ ꓙꓵ ꓢꓴ ꓠꓬ ꓮꓽ ꓘꓶꓸ ꓓꓵꓽ ꓙꓽ ꓟꓶ ꓢꓲ ꓕꓱ ꓟ ꓮꓸ ꓫꓵ ꓢꓷꓸ ꓡꓰ ꓓꓴ ꓥ ꓡ ꓐꓰ ꓐꓯ ꓡꓯꓽ ꓘꓳˍ ꓡꓳ꓿ ꓕꓱ ꓟ ꓠꓬ ꓪꓴ-ꓢ ꓐꓯ ꓘꓶ ꓥ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓫꓱ ꓗꓸ ꓠꓯꓸ ꓝꓮꓲ ꓫꓸ ꓬꓲꓼ ꓡ ꓗꓸ ꓠꓯꓸ 50 ꓠꓬꓲ ꓔꓯ ꓠꓬ ꓑꓯ-ꓔ-ꓗꓳ-ꓢ-ꓔꓲ ꓐꓰ ꓐꓯˍ ꓟ ꓢꓲꓽ ꓫꓬ ꓟ ꓦ ꓬꓯꓼ ꓡ ꓟ ꓑꓮꓲ ꓔꓯ ꓣꓳ ꓬꓰ ꓔꓬ ꓡꓳ꓿ ꓑꓯ-ꓔ-ꓗꓳ-ꓢ ꓐꓯˍ ꓟ ꓠꓬ ꓖꓶ-ꓣꓲ ꓥꓳꓽ ꓗꓪ ꓐꓰ ꓦꓲ-ꓡꓲ ꓥꓳꓽ ꓗꓪ ꓐꓰ ꓡ ꓢꓲ ꓠꓬꓲ 50 ꓠꓬꓲ ꓐꓯˍ ꓟ ꓬꓲ ꓢꓲ ꓥ ꓡꓳ꓿ ꓝꓲ ꓓꓴ ꓐꓴ ꓐꓰ ꓢꓲ ꓒꓽ ꓬꓰ-ꓢꓴ ꓔꓯ ꓙꓲ-ꓢꓴ ꓮꓽ ꓙꓵ ꓠꓬ ꓙꓳ ꓛꓱꓽ ꓢꓲ ꓠꓬꓲ ꓗ ꓘꓶꓽ ꓚꓲꓸ ꓔ ꓢꓲ ꓑꓬ ꓔꓬ ꓡꓳ꓿ ꓙꓳ ꓛꓱꓽ ꓠꓬꓲ ꓔꓬ ꓖꓴˍ ꓡꓳ꓿ ꓖꓳ ꓡꓱ ꓐꓯ ꓥ ꓟꓲ ꓢꓲꓽ ꓫꓬ ꓟ ꓦ ꓪꓴ-ꓢ ꓬꓯꓼ ꓡ ꓕꓯ ꓬꓲ ꓪꓽ ꓠꓬ ꓑꓶꓸ ꓡ ꓢꓲ ꓠꓬꓲ ꓢ ꓪꓽ ꓕꓱ ꓗꓳꓸ ꓡ ꓟ ꓬꓲ ꓪꓽ ꓕꓲ ꓥꓳꓽ ꓫꓸ ꓕꓱ ꓟ ꓬꓲ ꓫꓵꓽ ꓬꓲ ꓙꓰ ꓥꓳꓽ ꓫꓵꓽ ꓥꓳꓽ ꓙꓴꓽ ꓗꓪ ꓐꓰ ꓮꓽ ꓙꓵ ꓐ ꓙꓽˍ ꓟ ꓕꓱ ꓡꓱ ꓐꓰ ꓗꓷ ꓡꓰˍ ꓡꓳ꓿ ꓟꓸ ꓟꓲ ꓕꓱ ꓟ ꓗꓪ ꓐꓰ ꓬꓲ ꓪꓴꓸ ꓕꓲ ꓫꓵꓽ ꓣꓳ ꓔꓯ ꓫꓬꓼ ꓪꓽ ꓖꓶ ꓡ ꓟ ꓠꓬ ꓣꓳ ꓥ ꓟꓲ ꓝꓲ ꓓꓴ ꓐꓴˍ ꓡꓰ ꓐꓰ ꓙꓳ ꓛꓱꓽ ꓓꓴ ꓜꓲ ꓣꓴꓽ ꓓꓴ ꓟꓬ ꓑꓬ ꓓꓴ ꓠꓲꓹ ꓟ ꓢꓸ ꓓꓴ ꓕꓱ ꓡꓱ ꓫꓱꓽ ꓬꓲꓼ ꓖꓳꓼ ꓕꓲ ꓟ ꓙꓳˍ ꓡꓳ꓿ ꓝꓲ ꓓꓴ ꓐꓴ ꓐꓰ ꓢꓲ ꓒꓽ ꓬꓰ-ꓢꓴ ꓔꓯ ꓙꓵꓻ ꓢꓴ ꓠꓬ ꓗ ꓘꓶꓽ ꓚꓵꓸ ꓔ ꓢꓴ ꓔꓬ ꓟ ꓡꓰ ꓐꓰ ꓣꓳ ꓥ ꓟꓲ ꓣꓳ ꓤꓲ ꓗꓪ ꓣꓳ ꓠꓻ ꓓꓴ ꓑ ꓓꓳ ꓡꓰ ꓟ ꓣꓳ ꓓꓳ ꓡꓰ ꓟ ꓣꓳ ꓡꓱꓸ ꓙꓰ ꓟ ꓣꓳ ꓫꓸ ꓔꓳ ꓫꓸ ꓒꓬꓼ ꓬꓰ ꓗꓷ ꓟ ꓥ ꓠꓬ ꓢꓴ ꓡꓰ ꓣꓳ ꓔꓯ ꓧꓪꓸ ꓜꓽ ꓗꓷ ꓟ ꓕꓱ ꓡꓱ ꓫꓵꓽ ꓦ ꓐꓬꓱꓽ ꓟꓳꓻ ꓠꓲꓹ ꓟꓽ ꓫꓵ꓿ ꓗꓳ ꓡꓱ ꓠꓬꓲ ꓣꓳ ꓠꓬ ꓚꓲ ꓛꓬ ꓠꓲꓹ ꓟ ꓔꓯ ꓗ ꓘꓶꓽ ꓚꓵꓸ ꓔ ꓢꓲ ꓠꓬꓲ ꓠꓱ ꓠꓲꓹ ꓥ ꓟꓲ ꓟꓽ ꓓꓵꓽ ꓡ ꓝꓲ꓾ ꓙꓵꓻ ꓠꓲꓹ ꓥ ꓟꓲ ꓟꓽ ꓓꓵꓽ ꓡ ꓝꓲ꓾ ꓕꓱ ꓡꓱ ꓪꓰ ꓗ ꓘꓶꓽ ꓚꓵꓸ ꓔ ꓢꓴ ꓔꓬ ꓗꓪ ꓡꓳ꓿ ꓢꓲꓽ ꓫꓬ ꓟ ꓦ ꓪꓴ-ꓢ ꓠꓬ ꓕꓱ ꓡꓱ ꓫꓵꓽ ꓣꓳ ꓫꓬꓼ ꓐꓽˍ ꓟ ꓗꓪ ꓬꓲ ꓡꓰ ꓞꓲ ꓡ ꓢꓲ ꓠꓬꓲ ꓣꓳ ꓔꓯ ꓫꓬꓼ ꓪꓽ ꓧꓳꓽ ꓖꓶˍ ꓡꓳ꓿ ꓬꓲ ꓠꓬ ꓮꓸ ꓔꓳꓸ ꓡ ꓛꓱꓹˍ ꓡꓰ ꓐꓰ ꓡ ꓡꓳ ꓐꓰ ꓕꓳ ꓶ ꓗꓪ ꓐꓳ ꓔ ꓟ ꓡꓰ ꓐꓰ ꓢꓲꓽ ꓫꓬ ꓟ ꓦ ꓪꓴ-ꓢ ꓬꓲ ꓣꓱꓽ ꓛꓰ ꓠꓬ ꓣꓳ ꓓꓰꓽ ꓟ ꓠꓯꓸꓼ ꓗꓪ ꓓꓵꓽ ꓡ ꓕꓯ ꓣꓳ ꓠꓬ ꓗ ꓘꓶꓽ ꓘꓳꓽ ꓠꓯꓸꓼ ꓗꓪ ꓐꓰ ꓓꓳ ꓡ ꓑꓶꓸˍ ꓡꓳ꓿ ꓣꓳ ꓔꓯ ꓓꓳꓽ ꓡꓰ ꓝꓲ ꓣꓳ ꓔꓯ ꓡꓱꓸ ꓝꓲˍ ꓟ ꓗꓪ ꓐꓰ ꓣꓳ ꓠꓬ ꓔꓴ ꓡ ꓢꓲ ꓠꓬꓲ ꓫꓬꓼ ꓙꓳ ꓙꓳ ꓡꓰ ꓮꓸ ꓫꓵ ꓔꓯ ꓥ ꓟꓲ ꓑꓶꓸ ꓑꓶꓸ ꓡꓰ ꓬꓰ ꓑꓶꓸ ꓡ ꓡꓳ꓿ ꓕꓽ ꓟ ꓠꓬ ꓢꓲꓽ ꓫꓬ ꓟ ꓦ ꓫꓬꓼ ꓪꓽ ꓥ ꓡꓳ꓿ ꓠꓬꓲꓸ ꓠꓬꓲ ꓠꓴ ꓥꓪ ꓢꓲꓽ ꓫꓬ ꓟ ꓦ ꓪꓴ-ꓢ ꓔꓯ ꓘꓳ ꓣꓴ ꓡꓯ꓿ ꓬꓲ ꓔꓯ ꓚꓲ ꓛꓬ ꓠꓲꓹ ꓟ ꓠꓯꓸꓼ ꓗꓪ ꓡꓯꓼ ꓐꓰ ꓣꓳ ꓓꓰꓽ ꓡꓯ꓿ ꓖꓳ ꓡꓱ ꓬꓰ ꓠꓬ ꓣꓳ ꓠꓬ ꓢꓲ ꓒꓽ ꓬꓰ-ꓢꓴ ꓔꓯ ꓣꓴ ꓐ ꓡ ꓟ꓾ ꓢꓲ ꓒꓽ ꓬꓰ-ꓢꓴ ꓚꓱꓹ ꓔꓯ ꓠꓱꓸ ꓐꓯꓼ ꓢꓴ ꓔꓯ ꓚ ꓟꓸ ꓖꓶ ꓐ ꓡ ꓟ ꓝꓮꓲ ꓠꓱ ꓠꓲꓹ ꓣꓳ ꓛꓰ ꓥ ꓟꓲ ꓣꓳ ꓐꓲ ꓡ ꓡꓳ꓿ ꓧꓳꓹ ꓡꓯꓽ ꓘꓳˍ ꓟ ꓠꓲꓹ ꓠꓵ ꓡꓯꓽ ꓘꓳˍ ꓟ ꓣꓳ ꓛꓰ ꓥ ꓟꓲ ꓣꓳ ꓠꓯꓸꓼ ꓗꓪ ꓙꓳ ꓡ ꓥꓳ꓿ ꓢꓲꓽ ꓫꓬ ꓟ ꓦ ꓪꓴ-ꓢ ꓫꓬꓼ ꓪꓽ ꓟꓽ ꓙꓳ ꓠꓬ ꓣꓳ ꓠꓬ ꓮꓸ ꓫꓵˍ ꓟꓲ ꓬꓰ ꓟꓽ ꓐ ꓡ꓿ ꓮ ꓟꓽ ꓣꓳ ꓔꓲ ꓙ ꓡꓯ꓿ ꓣꓳ ꓢꓲꓽ ꓫꓬ ꓟ ꓦ ꓪꓴ-ꓢ ꓬꓲ ꓢꓷꓸ ꓡꓰ ꓓꓴ ꓕꓽ ꓟ ꓕꓲ ꓟ ꓥ ꓠꓬ ꓡ ꓞꓳ ꓕꓲ ꓣꓳ ꓢꓴ ꓕꓲ ꓣꓳ ꓔꓯ ꓧꓳꓹ ꓡꓯꓽ ꓘꓳ ꓝꓲˍ ꓟ ꓬꓲ ꓣꓳ ꓛꓰ ꓕꓯ ꓟ ꓥ ꓡꓳ꓿ ꓮꓽ ꓠꓱ ꓘꓶꓽ ꓫꓵꓽ ꓡꓱ ꓗꓪ ꓣꓳ ꓐ ꓙꓽˍ ꓟ ꓐ ꓐꓯ ꓟꓬꓱꓽ ꓔꓳꓹ ꓤꓲ ꓫꓬꓻ ꓟ ꓣꓳ ꓢꓷꓸ ꓗꓷꓳ꓿ ꓟꓬꓱꓽ ꓔꓳꓹ ꓤꓲ ꓖꓳ ꓟ ꓫꓬꓻ ꓟ ꓑꓶꓸ ꓓꓴ ꓞꓳ ꓤ ꓮꓽ ꓙꓵ ꓠꓬ ꓥꓳꓽ ꓫꓵꓽ ꓥꓳꓽ ꓙꓱꓽ ꓮꓽ ꓟꓬꓹ ꓗꓪꓽ ꓙꓰꓳ꓿ ꓝꓴꓲ ꓐꓯˍ ꓟ ꓠꓬ ꓞꓳ ꓤ ꓔꓯ ꓗꓪꓽ ꓡꓰ ꓝꓲˍ ꓡꓳ꓿ ꓞꓳ ꓤ ꓠꓬ ꓠꓲꓹ ꓟ ꓮꓽ ꓪꓴꓸ ꓪꓴ ꓪꓴꓽ ꓢꓲ ꓠꓬꓲ ꓟꓴꓽ ꓗꓪ ꓗꓴꓷꓼ ꓗꓪ ꓞꓲ ꓬꓰ ꓗꓪ ꓞꓲ ꓟꓬꓱꓽ ꓔꓳꓹ ꓤꓲ ꓫꓬꓹ ꓡꓯ ꓐꓰ ꓬꓰ ꓗꓷ ꓢꓲ ꓠꓬꓲ ꓫꓬꓹ ꓕꓯ ꓝꓴꓲ ꓖꓳ ꓟ ꓑꓶꓸ ꓓꓴ ꓥꓳꓽ ꓫꓵꓽ ꓠꓬ ꓮꓽ ꓟꓬꓹ ꓗꓪꓽ ꓙꓰꓳ꓿ ꓖꓳ ꓡꓱ ꓐꓯ ꓥ ꓟꓲ ꓠꓬꓲꓸ ꓠꓬꓲ ꓢꓲꓽ ꓫꓬ ꓟ ꓦ ꓪꓴ-ꓢ ꓬꓯꓼ ꓡ ꓕꓯ ꓬꓲ ꓪꓽ ꓕꓲ ꓘꓶꓽ ꓫꓸ ꓕꓱˍ ꓟ ꓮꓽ ꓙꓵ ꓢꓴ ꓠꓬ ꓚꓲ ꓛꓬ ꓥꓳꓽ ꓗꓪ ꓐꓰ ꓚꓲ ꓛꓬ ꓐ ꓙꓽˍ ꓟ ꓑꓶꓸ ꓓꓴ ꓮꓽ ꓠꓱ ꓗꓪꓸ ꓙꓰ ꓟ ꓥꓳꓽ ꓔꓯ ꓝꓮꓲ ꓕꓲ ꓧꓪ ꓫꓬꓹ ꓔꓱꓹ ꓗꓷꓳ꓿ ꓖꓳ ꓡꓱ ꓠꓬꓲ ꓟꓸ ꓟꓲ ꓒꓴꓽ ꓗꓪ ꓙꓲˍ ꓟ ꓠꓬ ꓐꓲ ꓡꓰꓳ꓿ ꓢꓲꓽ ꓫꓬ ꓟ ꓦ ꓪꓴ-ꓢ ꓠꓬ ꓟꓲ ꓠꓯ ꓕꓱ ꓟ ꓔꓯ ꓝꓮꓲ ꓬꓲ ꓫꓱꓽ ꓛꓬ ꓚꓰꓼ ꓗꓷ ꓥꓳ ꓐꓯˍ ꓟ ꓢꓲꓽ ꓫꓬ ꓕꓳ ꓶ ꓠꓬ ꓐꓲ ꓜꓲꓼ ꓡꓰꓳ꓿ ꓠꓬꓲꓸ ꓠꓬꓲ ꓢꓲꓽ ꓫꓬ ꓟ ꓦ ꓗꓪ ꓐꓰ ꓣꓳ ꓠꓬ ꓬꓲ ꓫꓱꓽ ꓫꓬ ꓚꓰꓼˍ ꓟ ꓟꓶ ꓡꓰꓳ꓿ ꓪꓴ-ꓢ ꓠꓯꓸꓼ ꓗꓪ ꓣꓳ ꓬꓲ ꓦ ꓗꓪ ꓐꓰ ꓪꓴꓸ ꓓꓵ ꓕꓱˍ ꓟ ꓢꓲꓽ ꓫꓬ ꓟ ꓦ ꓪꓴ-ꓢ ꓗꓪ ꓐꓰ ꓪꓴꓸ ꓓꓵ ꓕꓱ ꓐ ꓡ ꓟ ꓔꓱꓹ ꓚꓵˍ ꓟ ꓔꓯ ꓪꓴꓸ ꓓꓵ ꓕꓱ ꓐ ꓡ ꓟ ꓣꓳ ꓫꓬꓼ ꓪꓽ ꓟꓶ ꓡꓰꓳ꓿ ꓖꓳ ꓡꓱ ꓠꓬꓲ ꓢꓲꓽ ꓫꓬ ꓟ ꓦ ꓬꓲ ꓣꓳ ꓛꓰꓽ ꓠꓬ ꓮꓸ ꓫꓵ ꓥ ꓡ ꓠꓱ ꓠꓲꓹ ꓥ ꓡꓳ꓿ ꓢꓲꓽ ꓫꓬ ꓟ ꓦ ꓠꓬ ꓣꓳ ꓔꓯ ꓠꓲꓹ ꓠꓵ ꓡꓱ ꓝꓲˍ ꓟ ꓕꓲ ꓣꓳ ꓕꓲ ꓣꓳ ꓓꓰꓹ ꓧꓳꓹ ꓫꓵꓽ ꓧꓳꓹ ꓡꓯꓽ ꓘꓳ ꓝꓲˍ ꓟ ꓞꓳ ꓤ ꓔꓯ ꓠꓲꓹ ꓟ ꓠ ꓗꓴˍ ꓟ ꓬꓲ ꓚꓱꓹ ꓥ ꓡꓳ꓿ ꓠꓬꓲꓸ ꓠꓬꓲ ꓟꓲ ꓠꓯ ꓕꓱ ꓟ ꓗꓪ ꓢꓲꓽ ꓫꓬ ꓟ ꓦ ꓐꓯ ꓢꓲ ꓠꓬꓲ ꓓꓳ ꓡ ꓫꓵꓽ ꓮꓽ ꓟꓬꓹ ꓙꓳˍ ꓡꓳ꓿ ꓖꓳ ꓡꓱ ꓐꓯ ꓥ ꓟꓲ ꓣꓳ ꓢꓲꓽ ꓫꓬ ꓟ ꓦ ꓥ ꓡ ꓟꓽ ꓥ ꓡ ꓐꓯˍ ꓟ ꓠꓬ ꓠꓬꓲꓽ ꓫꓵꓽ ꓗꓪ ꓐꓰ ꓡꓳꓸ ꓠꓬꓲ ꓗ ꓢꓷꓸ ꓓꓻˍ ꓡꓳ꓿ ꓬꓲ ꓪꓴꓸ ꓕꓲ ꓫꓵꓽ ꓟ ꓠꓬ ꓬꓲ ꓠꓬ ꓪꓴ-ꓢ ꓟꓬꓱ ꓓꓳꓽ ꓓꓳ ꓠꓹ ꓟ ꓬꓰ ꓔꓬ ꓡ꓿ ꓢꓲꓽ ꓫꓬ ꓟ ꓦ ꓖꓳ ꓟ ꓠꓬ ꓪꓴ-ꓢ ꓟꓬꓱ ꓓꓳꓽ ꓓꓳ ꓠꓹ ꓟ ꓬꓰ-ꓢꓴ ꓙꓲ-ꓢꓴ ꓟꓬꓱ ꓓꓳꓽ ꓪꓴꓽ ꓡ ꓠꓹ ꓟ ꓐꓱ ꓶ ꓐꓯ ꓔꓬ ꓡ꓿ ꓝꓮꓲ ꓕꓲ ꓫꓵꓽ ꓟ ꓠꓬ ꓬꓲ ꓠꓬ ꓠꓱ ꓠꓲꓹ ꓙꓳˍ ꓡ ꓐꓯˍ ꓟ ꓔꓯ ꓣꓳ ꓡꓳꓸ ꓠ ꓗꓹ ꓡꓳ꓿ ꓮ ꓡꓲ ꓔ ꓥ ꓐꓯ ꓠꓬ ꓢꓲꓽ ꓫꓬ ꓟ ꓦ ꓠꓬ ꓠꓱ ꓠꓲꓹ ꓥ ꓟ ꓑꓶꓸ ꓓꓴ ꓕꓱ ꓡꓱ ꓠꓬꓲꓽ ꓫꓵꓽ ꓗꓪ ꓐꓰ ꓣꓳ ꓕꓱ ꓕꓲ ꓣꓳ ꓟ ꓠꓬ ꓢꓲꓽ ꓫꓬ ꓟ ꓦ ꓐꓲ ꓡ ꓟꓽ ꓐꓲ ꓡ ꓐꓯˍ ꓟ ꓔꓯ ꓣꓳ ꓡꓳꓸ ꓠꓬꓲ ꓝꓲˍ ꓡꓳ꓿ ꓣꓳ ꓠꓱ ꓠꓲꓹ ꓥꓳꓽ ꓫꓵꓽ ꓐꓯˍ ꓟ ꓠꓬ ꓮ ꓡꓲ ꓫꓵꓽ ꓥ ꓟꓲ ꓠ ꓠ ꓗꓴˍ ꓡꓳ꓿ ꓢ ꓪ ꓕꓱ ꓟꓴꓽ ꓗꓳꓸ ꓫꓵꓽ ꓡꓰ ꓠꓽ ꓠꓱ ꓠꓲꓹ ꓥꓳꓽ ꓔꓯ ꓠ ꓠ ꓗꓴˍ ꓡꓳ꓿ ꓕꓱ ꓟ ꓡꓰ ꓐꓰ ꓠꓸ ꓐꓳꓽ ꓢꓴ ꓞꓲ ꓢꓴ ꓡꓯꓼ ꓢꓳꓸ ꓢꓴ ꓮꓸ ꓫꓵ ꓟꓶ ꓢꓷꓸ ꓢꓴ ꓟꓶ ꓢꓴ ꓥ ꓟꓲ ꓠꓱ ꓠꓲꓹ ꓥꓳꓽ ꓔꓯ ꓠ ꓠ ꓗꓴˍ ꓡꓳ꓿ ꓕꓱ ꓟ ꓡꓰ ꓐꓰ ꓠꓴ ꓮꓸ ꓫꓵ ꓫꓵꓽ ꓥ ꓫꓵꓸ ꓥ ꓮꓸ ꓫꓵ ꓡ ꓞꓳ ꓥ ꓫꓵꓸ ꓥ ꓠꓱ ꓠꓲꓹ ꓥꓳꓽ ꓔꓯ ꓠꓬ ꓠ ꓠ ꓗꓴˍ ꓡꓳ꓿ ꓖꓳ ꓡꓱ ꓠꓬꓲ ꓢꓲꓽ ꓫꓬ ꓟ ꓦ ꓬꓲ ꓥꓳꓽ ꓕꓲ ꓟ ꓟ ꓠꓬ ꓠꓱ ꓠꓲꓹ ꓥ ꓟ ꓑꓶꓸ ꓓꓴ ꓠꓱ ꓠꓲꓹ ꓠꓯꓸ ꓘꓶꓽ ꓗꓪ ꓪ ꓜꓲ ꓜꓻ ꓫꓱꓽ ꓜꓲ ꓢꓲ ꓠꓬꓲ ꓣꓳ ꓠꓯꓸ ꓘꓶꓽ ꓗꓪ ꓙꓳˍ ꓟ ꓙꓳ ꓛꓱꓽ ꓓꓴ ꓘꓶꓻ ꓡꓶꓽ ꓓꓴ ꓗꓽ ꓡ ꓓꓴ ꓮꓽ ꓙꓵ ꓗꓪ ꓐꓰ ꓓꓳ ꓡ ꓢꓲ ꓠꓬꓲ ꓠꓬꓲꓸ ꓠꓬꓲ ꓝꓲ ꓓꓴ ꓐꓴ ꓐꓰ ꓕꓲ ꓡꓰꓹꓼ ꓐꓰ ꓢꓲ ꓒꓽ ꓬꓰ-ꓢꓴ ꓬꓲ ꓢꓲꓽ ꓫꓬ ꓟ ꓦ ꓡꓰ ꓫꓬꓹ ꓗꓷ ꓗꓷ ꓟ ꓣꓳ ꓠꓲꓹ ꓟ ꓠꓯꓸ ꓘꓶꓽ ꓗꓪ ꓠꓻ ꓓꓴ ꓮꓽ ꓙꓵ ꓔꓯ ꓬꓲ ꓐꓬꓱꓼ ꓶ ꓝꓮꓲ ꓕꓲ ꓧꓪꓹ ꓣꓱꓽ ꓠꓹ ꓟ ꓢꓲꓽ ꓫꓬ ꓟ ꓦ ꓣꓳ ꓛꓰ ꓪꓴ-ꓢ ꓠꓱ ꓠꓲꓹ ꓗꓪ ꓐꓰ ꓫꓸ ꓬꓲꓼ ꓡ ꓟ ꓓꓻ ꓡꓰ ꓟ ꓑꓶꓸ ꓓꓴ ꓠꓱ ꓠꓲꓹ ꓗꓪ ꓐꓰ ꓪꓴ-ꓢ ꓔꓯ ꓢꓷꓸ ꓙ ꓟꓳ ꓙ ꓘꓳ ꓠꓹ ꓟ ꓐꓱ ꓶ ꓫꓬꓼ ꓕꓱ ꓙꓰ ꓡꓯ꓿